ꓙꓲ-ꓢꓴ ꓧꓪ ꓧꓪ꓾ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ ꓠ ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴˍ꓾ ꓩꓲꓽ ꓐꓳ ꓐꓰ ꓪꓰꓽ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ ꓮꓽ ꓙꓵ ꓢꓲ ꓕꓲ ꓧꓪꓸ ꓧꓪ ꓠꓬꓲꓸ ꓠꓬꓲ 9 ꓦ ꓟ 9 ꓠꓬꓲ 2025 ꓘꓳꓼ ꓠꓽ ꓠꓬꓲꓽ ꓠꓬꓲ ꓗꓪ ꓣꓳ ꓐꓴ ꓠ ꓡꓳꓸ ꓪ ꓠ ꓟ ꓓꓽ ꓪꓴꓸ ꓠꓬ ꓠꓬꓲꓸ ꓠꓬꓲ ꓪꓴꓽ ꓠ ꓟ ꓢꓲꓽ ꓫꓬ ꓕꓳ ꓶ ꓞꓲ ꓖꓳ ꓗꓸ ꓠꓯ ꓠꓱꓸ ꓐꓰ ꓙꓵꓻ ꓠꓬꓲˍ ꓐꓰ ꓫꓸ ꓕꓱˍ ꓟ ꓚꓱꓹ ꓠꓸ ꓠꓬꓲˍ ꓟ ꓔꓯ ꓒꓳꓹ ꓟꓸ ꓖꓶˍ ꓟ ꓚꓱꓹˍ ꓐꓰ ꓥꓪ ꓗꓪ ꓡꓰ ꓫꓵꓻ ꓐꓴ ꓔꓯ ꓣꓳ ꓐꓴ ꓠ ꓡꓳꓸ ꓪ ꓓꓴ ꓥꓳ꓿ ꓓꓽ ꓪꓴꓸ ꓠꓬ ꓠꓬꓲꓸ ꓠꓬꓲ ꓪꓴꓽ ꓠ ꓟ ꓢꓲꓽ ꓫꓬ ꓕꓳ ꓶ ꓞꓲ ꓔꓯ ꓢꓲ-ꓢꓲ-ꓡꓲ-ꓬ ꓖꓴ ꓢꓲ ꓟꓲ ꓗꓪ ꓐꓰ ꓟꓴ ꓩꓴ ꓡ ꓥꓳ꓿ ꓢꓲ ꓒꓽ ꓬꓰ-ꓢꓴ ꓬꓲ ꓤꓶꓻ ꓔꓯ ꓡꓳꓸ ꓠꓬꓲˍ ꓕꓯ ꓬꓲ ꓠꓬ ꓮꓸ ꓫꓵ ꓬꓰˍ ꓥ ꓟꓲ ꓪꓽ ꓘꓴ ꓢꓲ ꓪꓴ-ꓢ ꓔꓯ ꓧꓶꓸ ꓕꓯ ꓖꓪ ꓙꓱ ꓢꓲ ꓬꓰˍ ꓡꓳ꓿ ꓕꓲ ꓙꓲꓽ ꓙꓲꓽ ꓬꓰˍ ꓕ ꓑꓳꓸ ꓬꓲ ꓠꓬ ꓐꓹ ꓐ ꓠꓲꓹ ꓡꓶꓽ ꓐꓰ ꓕꓲ ꓡꓰ ꓒꓬꓱꓼ ꓡ ꓠꓹ ꓟ ꓐꓱ ꓶ ꓬꓲ ꓚꓲ ꓛꓬ ꓠꓬ ꓐꓹ ꓐ ꓐꓰ ꓕꓲ ꓠꓲꓹ ꓕꓲ ꓪꓽ ꓗꓷ ꓡꓰˍ ꓗꓪ ꓞꓲ ꓬꓰ ꓢꓲ ꓞꓳ ꓙꓳˍ ꓡꓳ꓿ ꓖꓳ ꓡꓱ ꓠꓬꓲ ꓠꓬꓲꓸ ꓠꓬꓲ ꓢꓲ ꓫꓸ ꓕꓳ ꓶ ꓥ ꓟ ꓡꓴꓽ ꓘꓹ ꓕꓳ ꓶ 6 ꓕꓱ 12 ꓝꓲ ꓗꓪ ꓐꓰ 19 ꓝꓲ ꓗꓪ ꓛꓲ ꓠꓬ ꓢꓲ ꓒꓽ ꓬꓰ-ꓢꓴ ꓠꓬ ꓬꓲ ꓞꓲ ꓓꓴ 12 ꓣꓳ ꓔꓯ ꓟꓽ ꓢꓲ ꓧꓶꓸ ꓕꓯ 100 ꓡꓱꓸ ꓪꓽ ꓘꓴˍ ꓡꓳ ꓐꓰ ꓑꓯꓹ ꓔ ꓡꓳ꓿ ꓬꓲ ꓠꓬ 100 ꓡꓱꓸ ꓪꓽ ꓘꓴ ꓢꓲ ꓬꓲ ꓞꓲ ꓓꓴ 12 ꓣꓳ ꓔꓯ ꓢꓲˍ ꓟ ꓟꓸ ꓟꓲ ꓔꓯ ꓣꓳ ꓐ ꓙꓽ ꓪ ꓟ ꓥ ꓡꓳ꓿ ꓢꓲ ꓒꓽ ꓬꓰ-ꓢꓴ ꓠꓬ 100 ꓡꓱꓸ ꓪꓽ ꓘꓴ ꓔ ꓐꓰ ꓐꓯ ꓥ ꓟꓲ ꓬꓲ ꓡꓰ ꓢꓲ ꓔ ꓟ ꓠꓬ ꓒꓴ ꓙꓳ ꓫꓵꓻ ꓙꓳ ꓢꓷꓸ ꓠꓲꓹ ꓙꓳ ꓢꓴ ꓐꓴ ꓔꓯ ꓢꓲ ꓔ ꓟ ꓟꓽ ꓥ꓿ ꓢꓷꓸ ꓠꓲꓹ ꓟꓽ ꓢꓷꓸ ꓢꓴ ꓠꓲꓹ ꓟ ꓣꓳ ꓢꓴ ꓙꓳ ꓗꓴꓸ ꓢꓴ ꓒꓴ ꓫꓵꓻ ꓟꓽ ꓙꓳ ꓢꓴ ꓮꓸ ꓫꓵˍ ꓟꓲ ꓬꓰ ꓟꓽ ꓗꓴꓸ ꓢꓴ ꓐꓴ ꓔꓯ ꓬꓲ ꓡꓰ ꓢꓲ ꓔ ꓟ ꓥ ꓡꓳ꓿ ꓬꓲ ꓠꓬ ꓓꓻ ꓢꓴ ꓐꓳ ꓶ ꓙꓳ ꓢꓴ ꓐꓴ ꓔꓯ ꓢꓲ ꓔ ꓟ ꓟꓽ ꓥ꓿ ꓫꓸ ꓢꓴ ꓮꓸ ꓫꓵˍ ꓟꓲ ꓟꓽ ꓢꓷꓸ ꓢꓴ ꓔꓯ ꓢꓲ ꓢꓲ ꓠꓬꓲ ꓢꓷꓸ ꓡ ꓠꓹ ꓟ ꓐꓱ ꓶ ꓬꓲ ꓡꓰ ꓟꓸ ꓖꓶ ꓑꓱꓹ ꓖꓶˍ ꓡꓳ꓿ ꓟꓸ ꓖꓶ ꓑꓱꓹ ꓖꓶ ꓠꓹ ꓟ ꓐꓱ ꓶ ꓬꓲ ꓡꓰ ꓢꓲ ꓔ ꓟ ꓥ ꓡꓳ꓿ ꓠꓬꓲꓸ ꓠꓬꓲ ꓢꓲ ꓒꓽ ꓬꓰ-ꓢꓴ ꓡꓰ ꓢꓲ ꓔ ꓟ ꓬꓲ ꓞꓲ ꓓꓴ 12 ꓣꓳ ꓘꓴꓽ ꓗꓪ ꓬꓲ ꓔꓯ ꓪꓴꓽ ꓙꓽ ꓢꓴ ꓥ ꓟ ꓘꓹ-ꓡꓲꓳ ꓬꓴ-ꓓ ꓔꓯ ꓥ ꓟꓲ ꓬꓲ ꓡꓰ ꓢꓲ ꓔ ꓟ ꓠꓬ ꓣꓳ ꓐꓱ ꓶ ꓓꓵꓽ ꓙꓽ ꓟꓶ ꓓꓴ ꓥ ꓡꓳ꓿ ꓬꓲ ꓔꓯ ꓪꓴꓽ ꓙꓽ ꓢꓴ ꓥ ꓟ ꓔꓯ ꓢꓷꓸˍ ꓥ ꓟꓲ ꓬꓲ ꓡꓰ ꓬꓴ-ꓓ ꓔꓯ ꓢꓲ ꓗꓷˍ ꓡꓳ꓿ ꓕꓱ ꓟ ꓠꓬ ꓣꓳ ꓮꓸ ꓫꓵ ꓟꓲ ꓬꓰˍ ꓥ ꓟꓲ ꓮ ꓡꓲ ꓟꓬ ꓞꓲ ꓪꓽ ꓘꓴ ꓢꓲ ꓬꓰˍ ꓥ ꓟꓲ ꓕꓲ ꓗꓸ ꓕꓲ ꓧꓪꓹ ꓗꓪ ꓣꓳ ꓔꓯ ꓪꓴꓽ ꓙꓽ ꓢꓴ ꓣꓳ ꓟꓬꓱ ꓓꓳꓽ ꓒꓬꓹ ꓢꓴ ꓣꓳ ꓔꓯ ꓟꓽ ꓜꓲ ꓟꓽ ꓟꓳꓻ ꓢꓴˍ ꓟꓲ ꓮꓽ ꓟꓬꓹ ꓙꓳ ꓡ ꓥꓳ꓿ ꓣꓳ ꓗꓸ ꓠꓯꓸ ꓢꓲ ꓗꓪ ꓐꓰ ꓮꓸ ꓕꓽ ꓗꓸ ꓡ ꓢꓴˍ ꓟꓲ ꓙꓳˍ ꓥꓳ꓿ ꓖꓳ ꓡꓱ ꓠꓬꓲ ꓬꓴ-ꓓ ꓠꓬ ꓢꓲ ꓒꓽ ꓬꓰ-ꓢꓴ ꓔꓯ ꓪꓴꓽ ꓙꓽ ꓗꓷˍ ꓟ ꓗꓪ ꓐꓰ ꓢꓲ ꓒꓽ ꓬꓰ-ꓢꓴ ꓠꓬ ꓟꓲ ꓠꓯ ꓞꓳ ꓤ ꓐꓴ ꓔꓯ ꓚꓬꓴ ꓙ ꓖꓶ ꓟꓶˍ ꓟ ꓡꓰ ꓐꓰ ꓣꓳ ꓥ ꓟꓲ ꓕꓲ ꓗꓹ ꓕꓲ ꓧꓪꓹ ꓘꓹ-ꓡꓲꓳ ꓬꓴ-ꓓ ꓔꓯ ꓫꓱꓸ ꓢꓴ ꓔꓯ ꓔꓳꓹ ꓙꓳ ꓡ ꓕꓯ ꓣꓳ ꓠꓬ ꓬꓲ ꓪꓽ ꓔꓯ ꓪꓽ ꓞꓳ ꓚꓱꓹˍ ꓟ ꓟꓽ ꓬꓰ ꓬꓰ ꓐꓯ ꓗꓹ ꓟ ꓔꓯ ꓟꓽ ꓬꓰ ꓬꓰ ꓕꓱ ꓟ ꓠꓬ ꓣꓳ ꓐꓱ ꓶ ꓜꓲ ꓓꓴ ꓕꓲ ꓫꓵꓽ ꓫꓵꓽ ꓓꓳ ꓡ ꓓꓴ ꓥꓳ ꓐꓰ ꓕꓱ ꓙ ꓢꓲ ꓠꓬꓲ ꓢꓲ ꓒꓽ ꓬꓰ-ꓢꓴ ꓐꓰ ꓕꓲ ꓡꓲ ꓗ ꓗꓷ ꓢꓲ ꓠꓬꓲ ꓢꓲ ꓒꓽ ꓬꓰ-ꓢꓴ ꓙ ꓫꓱꓽ ꓟ ꓚꓱꓹ ꓗꓪ ꓣꓳ ꓥ ꓟꓲ ꓫꓱꓽ ꓙꓰ ꓠꓹ ꓟ ꓮꓽ ꓘꓶꓸ ꓬꓴ ꓚꓬꓴˍ ꓟ ꓥ ꓡꓳ꓿ ꓖꓳ ꓡꓱ ꓠꓬꓲ ꓬꓲꓼ ꓤ ꓠꓬꓲ ꓤ ꓐꓴ ꓣꓳ ꓮꓽ ꓙꓵ ꓔꓯ ꓠꓬ ꓪꓴ-ꓢ ꓡꓰ ꓘꓴ ꓔ ꓡꓳ꓿ ꓬꓲ ꓠꓬ ꓕꓲ ꓦ ꓡꓱꓸ ꓪꓽ ꓘꓴ ꓢꓲ ꓠꓬꓲ ꓬꓲ ꓚꓵ ꓓꓴ ꓐꓴ ꓔꓯ ꓘꓴˍ ꓟ ꓡꓰ ꓐꓰ ꓣꓳ ꓠꓬ ꓣꓳ ꓓꓻˍ ꓟ ꓣꓳ ꓢꓷꓸˍ ꓟ ꓣꓳ ꓗꓴꓸˍ ꓟ ꓗꓪ ꓐꓰ ꓪꓴ-ꓢ ꓤ ꓮ ꓟꓲ ꓒꓬꓱꓼ ꓡ ꓟ ꓟꓽ ꓥ ꓥ꓿ ꓬꓲ ꓫꓱꓸ ꓤ ꓠꓲꓹ ꓬꓲ ꓙꓽ ꓗꓳꓸ ꓠꓲꓹ ꓕꓲ ꓟꓺꓼ ꓗꓪ ꓐꓰ ꓡꓰ ꓪꓴ-ꓢ ꓤ ꓮ ꓟꓲ ꓒꓬꓱꓼ ꓡ ꓟ ꓥ ꓡꓳ꓿ ꓖꓳ ꓡꓱ ꓠꓬꓲ ꓕꓱ ꓟ ꓔꓯ ꓙꓽ ꓙꓲ ꓢꓲ ꓠꓬꓲ ꓣꓳ ꓥ ꓟꓲ ꓢꓲ ꓒꓽ ꓬꓰ-ꓢꓴ ꓮ ꓡꓲ ꓐꓰ ꓮꓸ ꓫꓵ ꓬꓰ ꓥ ꓟꓲ ꓪꓽ ꓘꓴ ꓢꓲ ꓠꓬꓲ ꓞꓳ ꓙꓳ ꓗꓴꓸ ꓠꓹ ꓟ ꓘꓹ ꓡꓱ ꓬꓴ-ꓓ ꓔꓯ ꓫꓱꓸˍ ꓟ ꓡ ꓞꓳ ꓐꓴ ꓔꓯ ꓔꓳꓹ ꓜꓳꓽˍ ꓥ ꓟꓲ ꓪꓽ ꓞꓳ ꓚꓱꓹ ꓠꓹ ꓟ ꓑꓯ ꓗꓸ ꓠꓹ ꓟ ꓟꓽ ꓬꓰ ꓬꓰ ꓢꓲ ꓡꓲ ꓡꓲ ꓐꓰ ꓪꓽ ꓘꓴ ꓢꓲ ꓞꓳ ꓙꓳ ꓙꓰˍ ꓠꓬ ꓮꓽ ꓙꓵ ꓐꓱ ꓶ ꓙꓲ ꓖꓴ ꓙꓳˍ ꓥꓳ ꓐꓰ ꓢꓲ ꓫꓬ ꓕꓳ ꓕꓱ ꓟ ꓗꓪ ꓐꓰ ꓣꓳ ꓔꓯ ꓟꓸ ꓖꓶ ꓡ ꓔꓬ ꓡꓳ꓿ ꓕꓱ ꓕꓲ ꓑ ꓗꓪ ꓠꓬ ꓠꓱꓸ ꓐꓯꓼ ꓙꓵꓻ ꓠꓬꓲˍ ꓐꓰ ꓫꓸ ꓕꓱˍ ꓟ ꓚꓱꓹ ꓔꓯ ꓔꓲ ꓒ ꓛꓳꓽ ꓔ ꓗꓪ ꓐꓰ ꓚ ꓟꓸ ꓖꓶ ꓡ ꓥꓳ꓿ ꓠꓱꓸ ꓐꓯꓼ ꓙꓵꓻ ꓠꓱꓸ ꓐꓰ ꓢꓸ ꓪ ꓕꓱˍ ꓟ ꓚꓱꓹ ꓗꓪ ꓠꓬ ꓕꓱ ꓕꓲ ꓠꓽ ꓗꓪ ꓮꓽ ꓠꓱ ꓢꓲ ꓒꓽ ꓬꓰ-ꓢꓴ ꓟꓲ ꓠꓯ ꓕꓱ ꓟ ꓗꓪ ꓞꓲ ꓡ ꓢꓲ ꓬꓲ ꓟꓴꓽ ꓗꓪ ꓗꓴꓷꓼ ꓗꓪ ꓓꓯ ꓙꓰ ꓗꓸ ꓠꓯꓸ ꓬꓲ ꓞꓲ ꓜꓴ ꓐꓴ ꓮ ꓡꓲ ꓐꓰ ꓠꓱꓸ ꓐꓯꓼ ꓦ ꓡꓱ ꓚꓱꓹ ꓠꓬꓲꓽ ꓗꓴꓸ ꓞꓲꓼ ꓗꓪ ꓮ ꓡꓲ ꓐꓰ ꓞꓳ ꓙꓳ ꓗꓳ ꓡ ꓐꓯˍ ꓟ ꓣꓳ ꓡꓳꓸ ꓠꓬꓲ ꓡꓯ꓿ ꓢꓲ ꓒꓽ ꓬꓰ-ꓢꓴ ꓬꓲ ꓞꓲ ꓓꓴ 12 ꓣꓳ ꓗꓪ ꓞꓳ ꓓꓳ ꓡ ꓟ ꓬꓲ ꓞꓲ ꓓꓴ ꓐꓴ ꓠꓬ ꓖꓶ-ꓣꓲ-ꓗꓳ-ꓣꓳ-ꓟꓯ ꓐꓰ ꓐꓯˍ ꓟ ꓦꓲ-ꓡꓲ ꓡ ꓞꓳ ꓣꓳ-ꓟ ꓡ ꓞꓳ ꓬꓲ ꓪꓽ ꓙꓳ ꓦ ꓡꓱ ꓚꓱꓹ ꓦ ꓡꓱ ꓒꓰꓼ ꓠꓬꓲꓽ ꓗꓴꓸ ꓞꓲꓼ ꓪ ꓞꓳ ꓙꓳ ꓗꓳ ꓡ ꓡꓳ꓿ ꓕꓱ ꓡꓱ ꓐꓰ ꓞꓳ ꓙꓳ ꓗꓳ ꓡ ꓟ ꓦꓬꓼ ꓠꓬꓲ ꓗꓪ ꓣꓳ-ꓟ ꓡ ꓞꓳ ꓐꓴ ꓬꓲ ꓪꓽ ꓠꓬ ꓙꓵꓽ ꓚꓱꓹ ꓗꓪ ꓐꓰ ꓦ ꓡꓱ ꓚꓱꓹ ꓠꓬꓲꓽ ꓟ ꓕꓱ ꓡꓱ ꓐꓰ ꓠꓷꓼ ꓡ ꓘꓳ ꓢꓲ ꓠꓬꓲ ꓜꓲ ꓢꓴ ꓢꓲ ꓤ ꓐꓴ ꓔꓯ ꓠꓬꓲꓸ ꓞꓹ ꓟ ꓙꓳ ꓗꓳ ꓡ ꓡꓳ꓿ ꓖꓳ ꓕꓯ ꓢꓲ ꓒꓽ ꓬꓰ-ꓢꓴ ꓗꓸ ꓠꓯꓸ ꓖꓼ ꓢꓴ ꓜꓲ ꓢꓴ ꓢꓲ ꓤ ꓠꓬ ꓬꓲ ꓪꓽ ꓙꓵꓻ ꓠꓲꓹ ꓔꓯ ꓕꓶꓻ ꓕꓶꓻ ꓡꓰ ꓪꓳꓻ ꓔ ꓡꓳ꓿ ꓮ ꓡꓲ ꓐꓰ ꓬꓲ ꓪꓽ ꓘꓶꓻ ꓙꓱˍ ꓥ ꓟꓲ ꓬꓲ ꓪꓽ ꓙꓵꓻ ꓠꓲꓹ ꓔꓯ ꓪꓳꓻ ꓢꓳꓸ ꓔ ꓡꓳ꓿ ꓢꓲ ꓒꓽ ꓬꓰ-ꓢꓴ ꓔꓯ ꓙꓵꓻ ꓢꓴ ꓠꓬ ꓠꓱꓸ ꓐꓯꓼ ꓠꓲꓽ ꓐꓬꓱꓽ ꓠꓱꓸ ꓐꓯꓼ ꓠꓲꓽ ꓢ-ꓓꓯ ꓔꓯ ꓮ ꓕꓯꓽ ꓟꓬꓽ ꓪꓴꓸ ꓓꓵ ꓟꓽ ꓕꓱ꓿ ꓖꓳ ꓡꓱ ꓟ ꓑꓶꓸ ꓓꓴ ꓬꓲ ꓪꓽ ꓫꓵꓽ ꓘꓽ ꓢꓴˍ ꓟꓲ ꓙꓳˍ ꓡꓳ꓿ ꓖꓳ ꓟ ꓑꓶꓸ ꓓꓴ ꓫꓬꓼ ꓟꓬ ꓖꓶ ꓗꓷ ꓢꓴˍ ꓟꓲ ꓙꓳˍ ꓡꓳ꓿ ꓖꓳ ꓡꓱ ꓐꓯˍ ꓥ ꓟꓲ ꓬꓲ ꓪꓽ ꓠꓬ ꓬꓲ ꓪꓽ ꓙꓵꓻ ꓠꓲꓹ ꓔꓯ ꓕꓶꓻ ꓕꓶꓻ ꓡꓰ ꓪꓳꓻ ꓔ ꓡꓳ꓿ ꓖꓳ ꓡꓱ ꓠꓬꓲ ꓣꓳ ꓡꓯꓼ ꓫꓵ ꓡꓳꓸ ꓠꓬꓲ ꓕꓯ ꓜꓲ ꓛꓬ ꓢꓴ ꓒꓳ-ꓡꓳ ꓥ ꓟꓲ ꓦꓲ-ꓡꓲ ꓡ ꓞꓳ ꓐꓴ ꓠꓬ ꓮꓽ ꓠꓴ ꓖꓳ ꓐꓰ ꓐꓯˍ ꓟ ꓬꓲ ꓪꓽ ꓞꓲ ꓛꓬ ꓟꓽ ꓢꓷꓸ ꓟ ꓪꓴ-ꓢ ꓔꓯ ꓦ ꓡꓱ ꓔꓬ ꓟ ꓑꓶꓸ ꓓꓴ ꓒꓳ-ꓡꓳ ꓠꓬ ꓠꓴ ꓪꓽ ꓟꓽ ꓢꓷꓸ ꓟ ꓪꓴ-ꓢ ꓠꓬ ꓮ ꓟꓶ ꓥꓪ ꓠꓴꓽ ꓪꓴ-ꓢ ꓥꓳ꓿ ꓬꓲ ꓔꓯ ꓦ ꓡꓱ ꓐꓰ ꓐꓯ ꓖꓶˍ ꓡꓳ꓿ ꓘꓴ ꓜꓲ ꓞꓳ ꓚ ꓟꓬꓲꓽ ꓔꓯ ꓡꓳꓸ ꓠꓬꓹ ꓥ ꓟꓲ ꓜꓲ ꓛꓬ ꓢꓴ ꓙꓬ-ꓢꓲ-ꓔꓲ ꓐꓰ ꓗꓸ-ꓡꓯ-ꓟꓯ ꓐꓴ ꓥ ꓟꓲ ꓬꓲ ꓪꓽ ꓦꓬꓼ ꓠꓬꓲ ꓗꓪ ꓬꓲ ꓪꓽ ꓡꓲꓽ ꓒꓰꓽ ꓘꓳꓽ ꓠꓯꓸ ꓘꓳꓽ ꓗꓪ ꓢꓷꓸ ꓠꓲꓹ ꓔꓯ ꓣꓱꓽ ꓢꓲ ꓥ ꓟꓲ ꓙꓵꓻ ꓠꓲꓹ ꓚꓱꓹ ꓔꓯ ꓫꓸ ꓕꓱ ꓗꓳ ꓡ ꓟ ꓣꓳ ꓡꓳꓸ ꓟꓳˍ ꓡꓳ꓿ ꓔꓯ ꓥꓳꓽ ꓐꓯ ꓠꓬ ꓖꓳ ꓟ ꓦꓬꓼ ꓠꓬꓲ ꓗꓪ ꓡꓳ-ꓖꓳ-ꓢ ꓐꓰ ꓐꓯˍ ꓟ ꓪꓴ-ꓢ ꓐꓯ ꓘꓶ ꓐꓰ ꓐꓯˍ ꓟ ꓚꓱꓹ ꓦꓲ-ꓡꓲ-ꓡ ꓞꓳ ꓘꓳꓽ ꓠꓯꓸ ꓘꓳꓽ ꓗꓪ ꓮꓽ ꓘꓶꓸ ꓐꓰ ꓬꓲ ꓪꓽ ꓠꓲꓹ ꓟ ꓔꓯ ꓚꓵ ꓣꓴˍ ꓟ ꓚꓱꓹ ꓥ ꓡꓳ꓿ ꓩꓲ-ꓡꓳ-ꓢꓳ-ꓩꓲ ꓐꓰ ꓐꓯˍ ꓟ ꓓꓵꓽ ꓙꓽ ꓚꓱꓹ ꓮꓽ ꓘꓶꓸ ꓟꓳꓻ ꓟꓳꓻ ꓡꓰ ꓓꓯ ꓡ ꓟ ꓦꓬꓼ ꓠꓬꓲ ꓗꓪ ꓥ ꓡꓳ꓿ ꓖꓳ ꓕꓯ ꓜꓲ-ꓫꓬ-ꓢꓴ ꓙꓬ-ꓢꓲ-ꓔꓲ ꓐꓴ ꓠꓬ ꓪꓴ-ꓢ ꓟꓸ ꓟꓲ ꓢꓲ ꓒꓽ ꓬꓰ-ꓢꓴ ꓔꓯ ꓬꓲ ꓪꓽ ꓥꓳꓽ ꓗꓪ ꓐꓰ ꓫꓸ ꓕꓱˍ ꓡꓳ꓿ ꓢꓲ ꓒꓽ ꓬꓰ-ꓢꓴ ꓠꓬ ꓠꓴ ꓪꓽ ꓥꓳ ꓡꓳꓸ ꓔꓬ ꓟ ꓣꓳ ꓥꓳ ꓡꓳꓸ ꓔꓬ ꓟ ꓠꓴ ꓪꓽ ꓔꓯ ꓚꓬꓴ ꓢꓴ ꓣꓳ ꓔꓯ ꓚꓬꓴ ꓢꓴ ꓪꓴ-ꓢ ꓥꓳ ꓐꓰ ꓐꓯ ꓑꓶꓸ ꓗꓳ ꓡ ꓡꓳ꓿ ꓖꓳ ꓡꓱ ꓐꓰ ꓣꓳ ꓕꓲ ꓡꓳꓸ ꓠꓬꓲˍ ꓕꓯ ꓮꓽ ꓠꓱ ꓕꓯ ꓠꓱꓸ ꓐꓯꓼ ꓙꓵꓻ ꓠꓲꓹ ꓐꓰ ꓠꓲꓽ ꓙꓽ ꓢꓴ ꓐꓰ ꓦ ꓡꓱ ꓗꓳꓸ ꓡ ꓟ ꓦꓬꓼ ꓠꓬꓲ ꓗꓪ ꓥ ꓟꓲ ꓣꓳ ꓮꓽ ꓒꓵꓽ ꓑ ꓐꓴ ꓜꓲ-ꓢꓴ ꓢꓲ ꓤ ꓐꓴ ꓠꓬ ꓬꓲ ꓪꓽ ꓙꓵꓻ ꓠꓲꓹ ꓔꓯ ꓪꓳꓻ ꓢꓳꓸ ꓢꓲ ꓠꓬꓲ ꓟꓸ ꓟꓲ ꓚ ꓗꓳꓸ ꓡ ꓡꓳ ꓐꓯˍ ꓟ ꓣꓳ ꓡꓳꓸ ꓟꓳˍ ꓡꓳ꓿ ꓖꓳ ꓟ ꓔꓯ ꓣꓳ ꓢꓳ ꓣꓴ ꓓꓴ ꓗꓪ ꓐꓰ ꓠꓬꓲꓸ ꓠꓬꓲ ꓠꓬ ꓚꓲ ꓛꓬ ꓙꓵꓻ ꓠꓲꓹ ꓚꓱꓹ ꓔꓯ ꓠꓬ ꓠꓱꓸ ꓐꓯꓼ ꓡꓲꓽ ꓒꓰꓼ ꓠꓱꓸ ꓐꓯꓼ ꓦ ꓡꓱ ꓚꓱꓹ ꓐꓰ ꓑꓯ ꓡꓽ ꓘꓳ ꓠꓹ ꓟ ꓟꓽ ꓥ ꓥ ꓐꓰ ꓑꓶꓸ ꓑꓶꓸ ꓡꓰ ꓐꓰ ꓚꓲ ꓛꓬ ꓮꓲ-ꓓꓯ-ꓠꓲ-ꓔꓲ ꓐꓯˍ ꓟ ꓜꓲ-ꓢꓴ ꓢꓲ ꓤ ꓕꓲ ꓣꓳ ꓙꓳ ꓙꓲꓼ ꓙꓳˍ ꓟ ꓬꓲ ꓚꓱꓹ ꓕꓱ ꓟ ꓔꓯ ꓕꓶꓻ ꓕꓶꓻ ꓡꓰ ꓗꓳ ꓔ ꓢꓲ ꓠꓬꓲ ꓠꓱꓸ ꓐꓯꓼ ꓙꓵꓻ ꓠꓲꓹ ꓚꓱꓹ ꓔꓯ ꓥ ꓟꓲ ꓒꓵꓽ ꓗ ꓬꓰ ꓢꓲ ꓠꓬꓲ ꓞꓳ ꓙꓳ ꓠꓹ ꓟ ꓣꓳ ꓬꓳꓸ ꓚꓲˍ ꓡꓳ꓿ ꓕꓱ ꓟ ꓡꓰ ꓟꓽ ꓞꓲ ꓜꓲ-ꓫꓬ-ꓢꓴ ꓙꓬ-ꓢꓲ-ꓔꓲ ꓡꓰ ꓐꓰ ꓠꓱꓸ ꓐꓯꓼ ꓙꓵꓻ ꓠꓲꓹ ꓚꓱꓹ ꓠꓯꓸ ꓘꓶꓽ ꓗꓪ ꓓꓯꓹ ꓟ ꓜꓲꓻˍ ꓟ ꓔꓯ ꓣꓴ ꓢꓲ ꓠꓬꓲ ꓣꓳ ꓢꓲ ꓒꓽ ꓬꓰ-ꓢꓴ ꓬꓲ ꓓꓳꓽ ꓶꓼ ꓓꓳ ꓫꓱꓹ ꓓꓳ ꓔꓯ ꓚ ꓒꓬꓱ ꓐ ꓡ ꓠꓹ ꓟ ꓥ ꓟꓲ ꓬꓳꓸ ꓚꓬꓹ ꓡꓳ꓿ ꓮ ꓡꓲꓳ ꓐꓯ ꓠꓬ ꓜꓲ-ꓫꓬ-ꓢꓴ ꓙꓬ-ꓢꓲ-ꓔꓲ ꓠꓬ ꓦꓲ-ꓡꓲ ꓗꓴꓷꓼ ꓗꓪ ꓮꓽ ꓘꓶꓸ ꓪꓽ ꓠꓬꓲˍ ꓟ ꓬꓲ ꓪꓽ ꓢꓷꓸ ꓠꓲꓹ ꓔꓯ ꓣꓴ ꓢꓲ ꓠꓬꓲ ꓢꓲ ꓒꓽ ꓬꓰ-ꓢꓴ ꓔꓯ ꓬꓲ ꓪꓽ ꓥꓳꓽ ꓬꓲ ꓪꓽ ꓫꓸ ꓕꓱˍ ꓟ ꓥꓳꓽ ꓗꓪ ꓐꓰ ꓐꓯ ꓟꓴ ꓖꓶˍ ꓟ ꓡꓰ ꓐꓰ ꓣꓳ ꓮ ꓟꓶ ꓞꓲ ꓦꓬꓼ ꓠꓬꓲ ꓗꓪ ꓥ ꓟꓲ ꓠꓱꓸ ꓐꓯꓼ ꓢꓴ ꓙꓵꓻ ꓠꓲꓹ ꓚꓱꓹ ꓔꓱꓹ ꓗꓪ ꓬꓲ ꓪꓽ ꓣꓱꓽˍ ꓟ ꓢ ꓪ ꓕꓱ ꓘꓶꓽ ꓬꓲ ꓪꓽ ꓓꓵꓽ ꓙꓽ ꓔ ꓟ ꓔꓯ ꓢꓲ ꓒꓽ ꓬꓰ-ꓢꓴ ꓮ ꓡꓲ ꓐꓰ ꓗꓷ ꓖꓶ ꓠꓹ ꓟ ꓢꓲ ꓒꓽ ꓬꓰ-ꓢꓴ ꓔꓯ ꓮ ꓡꓲ ꓐꓰ ꓬꓲ ꓪꓽ ꓔꓯ ꓢꓷꓸ ꓡꓰ ꓠꓹ ꓟ ꓐꓱ ꓶ ꓬꓲ ꓪꓽ ꓢ ꓪ ꓕꓱ ꓘꓶꓽ ꓣꓱꓽˍ ꓟ ꓬꓲ ꓪꓽ ꓶꓻ ꓖꓪꓽ ꓖꓪꓽˍ ꓟ ꓥ ꓟꓲ ꓬꓲ ꓛꓬ ꓡꓳ ꓐꓰ ꓗꓽ ꓔꓯ ꓡꓰ ꓘꓴ ꓜꓲ ꓞꓳ ꓠꓬ ꓣꓳ ꓔꓯ ꓟꓳꓸ ꓖꓶ ꓡ ꓡꓳ꓿ ꓕꓱ ꓕꓲ ꓑ ꓗꓪ ꓠꓬ ꓠ ꓠꓬꓲˍ ꓟ ꓔꓯ ꓒꓳꓹ ꓟꓸ ꓖꓶˍ ꓟ ꓚꓱꓹ ꓔꓯ ꓔꓲ ꓒ ꓤ ꓬꓳ ꓒꓴ ꓗꓪ ꓐꓰ ꓚ ꓟꓸ ꓖꓶ ꓡ ꓥꓳ꓿ ꓧꓪꓽ ꓧꓪꓽ ꓕꓱ ꓕꓲ ꓙꓵꓹ ꓠ ꓠꓬꓲˍ ꓟ ꓔꓯ ꓐꓯ ꓟꓸ ꓖꓶˍ ꓟ ꓙꓲꓽ ꓗꓪ ꓠꓬ ꓗꓽ ꓟꓽ ꓓꓰ ꓗꓪ ꓚꓳꓸ ꓠꓲ ꓮꓸ ꓓꓶꓸ ꓡꓰ ꓠ ꓠꓬꓲ ꓔ ꓟ ꓔꓯ ꓝꓸ ꓢꓷꓸ ꓐꓯ ꓟꓸ ꓖꓶ ꓓꓴ ꓥꓳ꓿ ꓬꓲ ꓡꓰ ꓠ ꓠꓬꓲ ꓔ ꓟ ꓠꓬ ꓪꓽ ꓘꓴˍ ꓟ ꓟꓽ ꓪꓽ ꓡꓱꓽ ꓧꓳ ꓟꓽ ꓫꓱꓹ ꓡꓱꓽ ꓧꓪ ꓟ ꓮꓽ ꓟꓬꓹ ꓟꓳꓻ ꓠꓬꓲꓳ꓿ ꓪꓽ ꓘꓴˍ ꓟ ꓮꓽ ꓟꓬ ꓫꓵꓽ ꓙꓳˍ ꓡ ꓐꓰ ꓠ ꓠꓬꓲ ꓔ ꓟ ꓔꓯ ꓐꓯ ꓟꓸ ꓖꓶ ꓓꓴ ꓥꓳ꓿ ꓡꓳꓹ ꓟ ꓕꓲ ꓫꓵꓽ ꓠꓽ ꓗꓪ ꓪꓽ ꓘꓴˍ ꓟ ꓚꓱꓹ 10 ꓫꓵꓽ ꓙꓳˍ ꓟ ꓚꓱꓹ ꓔꓯ ꓟꓳꓸ ꓐꓯ ꓟꓸ ꓖꓶ ꓡꓳ ꓬꓳ꓿ ꓔꓱꓹ ꓕꓲ ꓫꓵꓽ ꓠꓽ ꓗꓪ ꓠꓬ ꓟꓽ-ꓓ-ꓬꓳ ꓚꓲꓸˍ ꓟ ꓪꓽ ꓘꓴˍ ꓟ ꓡꓲ ꓫꓵꓽ ꓙꓳˍ ꓟ ꓐꓰ ꓢꓲ ꓒꓽ ꓬꓰ-ꓢꓴ ꓡꓰ ꓟꓸ ꓖꓶ ꓡ ꓟ ꓪꓽ ꓘꓴ ꓘꓶꓽ ꓔꓯ ꓐꓯ ꓟꓸ ꓖꓶ ꓓꓴ ꓥꓳ꓿ ꓣꓳꓽ ꓪꓽ ꓘꓴˍ ꓕꓯ ꓪꓽ ꓘꓴ ꓘꓶꓽ ꓠꓯꓸꓼ ꓗꓪ ꓟꓽ ꓐ ꓟꓽ ꓓ ꓟ ꓡꓲ ꓫꓵꓽ ꓙꓳˍ ꓡꓳ꓿ ꓕꓲ ꓫꓵꓽ ꓠꓬ ꓪꓴ-ꓢ ꓟꓬꓱ ꓓꓳꓽ ꓔꓯ ꓫꓱꓸ ꓖꓶˍ ꓟ ꓒꓵꓽ ꓗ ꓬꓰˍ ꓟ꓿ ꓣꓳꓽ ꓪꓽ ꓘꓴˍ ꓕꓯ ꓟꓴꓽ ꓗꓪ ꓐꓰ ꓟꓲ ꓠꓯ ꓓꓯ ꓚꓰꓼ ꓢꓴ ꓐꓹ ꓐ ꓪꓴ-ꓢ꓾ ꓮꓸ ꓫꓵˍ ꓟꓲ ꓬꓰ ꓐ ꓡ ꓢꓴ ꓐꓹ ꓐ ꓪꓴ-ꓢ ꓐꓰ ꓕꓱ ꓡꓰ ꓪꓴ-ꓢ ꓔꓯ ꓫꓱꓸ ꓖꓶˍ ꓟ ꓙꓳˍ ꓡꓳ꓿ ꓪꓽ ꓘꓴˍ ꓕꓯ ꓪꓴ-ꓢ ꓟꓬꓱ ꓓꓳꓽ ꓔꓯ ꓕꓱ ꓡꓰ ꓫꓱꓸ ꓖꓶ ꓠ ꓗꓹ ꓡꓳ꓿ ꓖꓳ ꓟ ꓠꓬ ꓪꓴ-ꓢ ꓠꓬ ꓣꓳꓽ ꓔꓯ ꓖꓶ ꓢꓴ ꓚꓰꓼ ꓢꓴ ꓢꓲ ꓒꓽ ꓚꓵ ꓚꓵ ꓥ ꓟ꓾ ꓪꓴ-ꓢ ꓠꓬ ꓣꓳꓽ ꓔꓯ ꓔ ꓙ ꓐ ꓡ ꓟ ꓔꓯ ꓢꓷꓸ ꓡꓰ ꓝꓲˍ ꓟ ꓬꓲ ꓚꓱꓹ ꓥ ꓡꓳ꓿ ꓠꓬꓲꓽ ꓫꓵꓽ ꓕꓲ ꓫꓵꓽ ꓠꓬ ꓡꓳꓹ ꓟ ꓙꓲꓹ ꓗꓪ ꓪꓴ-ꓢ ꓡꓰ ꓬꓲꓻ ꓙ ꓔ ꓙ ꓡ ꓟ ꓔꓯ ꓫꓸ ꓟꓴ ꓐꓰ ꓐꓯ ꓠ ꓗꓹ ꓡꓳ꓿ ꓪꓴ-ꓢ ꓠꓬ ꓣꓳꓽ ꓔꓯ ꓣꓱꓽ ꓬꓯꓼˍ ꓟ ꓥ ꓔ ꓑꓳꓸ ꓖꓶ ꓢꓴ ꓢꓲ ꓒꓽ ꓥ ꓡꓳ꓿ ꓖꓳ ꓡꓱ ꓠꓬꓲ ꓪꓴ-ꓢ ꓖꓶ ꓡ ꓟ ꓔꓯ ꓣꓳꓽ ꓫꓸ ꓟꓴ ꓐꓯˍ ꓟ ꓠꓬ ꓪꓴ-ꓢ ꓟꓲꓽ ꓙꓬ ꓗꓪ ꓞꓳ ꓤ ꓟꓲꓽ ꓙꓬ ꓗꓪ ꓕꓱ ꓟ ꓠꓬ ꓫꓸ ꓟꓴ ꓐꓯ ꓗꓴꓸ ꓔ ꓟ ꓐꓯˍ ꓟ ꓙꓲˍ ꓟ ꓞꓳ ꓤ ꓥ ꓟ ꓔꓯ ꓢꓷꓸ ꓡꓰ ꓝꓲˍ ꓟ ꓥ ꓟꓲ ꓥ ꓡꓳ꓿ ꓢ ꓫꓵꓽ ꓕꓲ ꓫꓵꓽ ꓛꓰꓽ ꓗꓸ ꓟ ꓝꓴꓲ ꓔꓯ ꓪꓴ-ꓢ ꓠꓯꓸꓼ ꓗꓪ ꓬꓲꓸ ꓠ ꓗꓹ ꓡꓳ꓿ ꓣꓳꓽ ꓟꓲ ꓠꓯ ꓞꓳ ꓤ ꓥ ꓟ ꓪꓴꓸ ꓠꓬꓲ ꓠꓲ ꓛꓰꓻ ꓗꓷ ꓥꓳꓽ ꓗꓷ ꓟ ꓙꓳˍ ꓡꓳ꓿ ꓣꓳꓽ ꓛꓰꓻ ꓗꓷ ꓥꓳꓽ ꓗꓷˍ ꓟ ꓝꓴꓲ ꓥ ꓔ ꓑꓳꓸ ꓔꓯ ꓪꓴ-ꓢ ꓡꓰ ꓬꓸ ꓖꓶ ꓡ ꓠꓹ ꓟ꓾ ꓪꓴ-ꓢ ꓡꓰ ꓞꓲꓼ ꓫꓬꓻ ꓖꓶ ꓡ ꓠꓹ ꓟ ꓬꓲ ꓔꓯ ꓣꓳꓽ ꓝꓴꓲ ꓬꓲꓸ ꓠ ꓗꓹ ꓡꓳ꓿ ꓡꓲ ꓫꓵꓽ ꓕꓲ ꓫꓵꓽ ꓠꓬ ꓣꓳꓽ ꓣꓱꓽ ꓬꓯꓼˍ ꓟ ꓔꓯ ꓶꓼ ꓓꓰꓽˍ ꓟ꓾ ꓣꓳꓽ ꓪꓽ ꓘꓴˍ ꓕꓯ ꓟꓽ ꓙꓳ ꓟꓽ ꓓ ꓟ ꓕꓲ ꓫꓵꓽ ꓠꓬ ꓣꓳꓽ ꓠꓯꓸꓼ ꓗꓪ ꓣꓱꓽ ꓬꓯꓼˍ ꓟ ꓔꓯ ꓪꓴ-ꓢ ꓔꓯ ꓐꓯ ꓟꓸ ꓖꓶˍ ꓟ ꓓꓰꓽˍ ꓟ ꓚꓱꓹ ꓥ ꓡꓳ꓿ ꓖꓳ ꓡꓱ ꓠꓬꓲ ꓣꓳꓽ ꓪꓽ ꓕꓲ ꓧꓪꓹ ꓘꓴˍ ꓕꓯ ꓕꓱ ꓟ ꓡꓲ ꓫꓵꓽ ꓐ ꓠ ꓘꓴˍ ꓟ ꓠꓬ ꓟꓽ ꓓ ꓙꓲ ꓖꓴ ꓡꓰˍ ꓟ ꓪꓽ ꓘꓴˍ ꓟ ꓥ ꓡꓳ꓿ ꓢꓲ ꓒꓽ ꓬꓰ-ꓢꓴ ꓡꓰ ꓣꓳꓽ ꓔꓯ ꓟꓽ ꓓ ꓙꓲ ꓖꓴ ꓡꓰˍ ꓟ ꓪꓽ ꓘꓴ ꓘꓶꓽ ꓟꓸ ꓖꓶ ꓡ ꓟ ꓙꓳˍ ꓡꓳ꓿ ꓡꓴꓽ ꓘꓹ ꓕꓶ 11 ꓕꓱ 2 ꓝꓲꓸ ꓗꓪ ꓐꓰ 4 ꓝꓲꓸ꓾ ꓟ-ꓕꓲ 6 ꓕꓱ 9 ꓝꓲꓸ ꓗꓪ ꓐꓰ 13 ꓝꓲꓸ ꓗꓪ ꓢꓲ ꓒꓽ ꓬꓰ-ꓢꓴ ꓡꓰ ꓝꓲ ꓓꓴ ꓐꓴ ꓔꓯ ꓪꓽ ꓘꓴ ꓘꓶꓽ ꓟꓸ ꓖꓶˍ ꓟ ꓚꓱꓹ ꓡꓳꓸ ꓟꓳꓻ ꓪ ꓓꓽ ꓡꓳ꓿ ꓖꓳ ꓡꓱ ꓥ ꓟꓲ ꓠꓬꓲꓸ ꓠꓬꓲ ꓙꓲ-ꓢꓴ ꓢꓲ ꓤ ꓐꓴ ꓟꓬꓽ ꓠꓬꓲ ꓠꓬ ꓟ-ꓕꓲ ꓕꓶ 6 ꓕꓱ 9 ꓝꓲꓸ ꓗꓪ ꓚꓳ 13 ꓝꓲꓸ ꓗꓪ ꓐꓳ ꓔ ꓟ ꓢꓲ ꓒꓽ ꓡꓰ ꓟꓸ ꓔ ꓟ ꓪꓽ ꓘꓴ ꓓꓴ ꓔꓯ ꓪꓽ ꓘꓴ ꓔꓬ ꓟ ꓥ ꓡꓳ꓿ ꓢꓲ ꓒꓽ ꓡꓰ ꓟꓸ ꓔ ꓟ ꓪꓽ ꓘꓴ ꓓꓴ ꓔꓯ ꓣꓳ ꓠ ꓠꓹ ꓓꓴ ꓬꓲ ꓡꓯ꓿ ꓕꓱ ꓟ ꓠꓬ ꓐꓯ ꓡꓳꓹ ꓬꓰˍ ꓟ ꓡꓰ ꓐꓰ ꓕꓲ ꓡꓰ ꓪꓽ ꓘꓴ ꓙꓲ ꓕꓲ ꓟ ꓗꓪ ꓟꓽ ꓓ ꓬꓳꓸ ꓚꓲꓸˍ ꓟ ꓡꓲꓸ ꓟ ꓗꓷ ꓠꓹ ꓟ ꓐꓲ ꓜꓲꓼˍ ꓟ ꓕꓲ ꓟ ꓥ ꓡꓳ ꓐꓰ ꓕꓱ ꓡꓱ ꓐꓯˍ ꓡꓳ꓿ ꓐꓳ ꓔ ꓟ ꓠꓬ ꓟꓴꓽ ꓗꓪ ꓓꓯꓽ ꓢꓲ ꓗꓪ ꓔꓬ ꓟ ꓥꓪ ꓠꓴꓽ ꓐꓹ ꓐꓽꓳ꓾ ꓠꓴ ꓟꓬꓱ ꓢꓲꓽ ꓫꓬ ꓟ ꓔꓯ ꓒꓵꓽ ꓔꓬ ꓝꓲ꓾ ꓠꓴ ꓗꓴꓷꓼ ꓛꓲ ꓐ ꓡ ꓝꓲ꓾ ꓟꓴꓽ ꓗꓪ ꓓꓯꓽ ꓢꓲ ꓗꓪ ꓠꓴ ꓠꓲꓹ ꓡꓶꓽ ꓒꓬꓱꓼ ꓡ ꓟ ꓡꓰ ꓐꓰ ꓟꓲ ꓠꓯ ꓗꓪ ꓥ ꓟꓲ ꓒꓬꓱꓼ ꓡ ꓝꓲ ꓡꓯ꓿ ꓕꓲ ꓠꓬꓲ ꓡꓰ ꓕꓲ ꓠꓬꓲ ꓥꓪ ꓠꓴꓽ ꓣꓱꓽ ꓬꓰˍ ꓟ ꓜꓽ ꓓꓴ ꓠꓬꓲꓸ ꓠꓬꓲ ꓥꓪ ꓠꓴꓽ ꓔꓯ ꓖꓶ ꓝꓲˍ ꓡꓯ꓿ ꓢꓳ ꓡꓰ ꓥꓪ ꓠꓴꓽ ꓔꓯ ꓛꓰꓼ ꓡ ꓕꓯ ꓥꓪ ꓠꓴꓽ ꓖꓽ ꓖꓶˍ ꓟ ꓡꓰ ꓐꓰ ꓥꓪ ꓠꓴꓽ ꓛꓰꓻ ꓗꓷ ꓟ ꓝꓴꓲ ꓔꓯˍ ꓟꓲ ꓖꓽ ꓖꓶ ꓡꓯ꓿ ꓜꓻ ꓠꓬꓲˍ ꓟ ꓗꓪ ꓥꓪ ꓠꓴꓽ ꓔꓯ ꓕꓽ ꓧꓳꓽ ꓓꓵꓽ ꓙꓰ ꓝꓲ꓾ ꓥꓶˍ ꓟ ꓗꓪ ꓐꓰ ꓠꓽ ꓥꓪ ꓠꓴꓽ ꓔꓯ ꓚꓱꓹ ꓓꓳ ꓖꓶ ꓡꓯ꓿ ꓮ ꓟꓯꓼ ꓐꓰ ꓕꓱ ꓡꓱ ꓐꓳ ꓔ ꓡꓳ꓿ ꓟꓸ ꓟꓲ ꓔꓯ ꓕꓱ ꓕꓲ ꓘꓴꓸ ꓗꓪ ꓠꓽ ꓢꓲ ꓓꓴ ꓥꓳ꓿ ꓕꓱ ꓕꓲ ꓑ ꓗꓪ ꓠꓬ ꓟꓴꓽ ꓖꓪ ꓡꓰ ꓫꓴ ꓒꓴ ꓖꓶ ꓓꓴ ꓬꓲ ꓙꓲ ꓥ ꓡꓳ꓿ RVA ꓡꓲ ꓢꓴ ꓢꓰ ꓓꓰ ꓠ ꓡꓳ ꓫꓬ ꓖꓶ ꓔꓯ ꓢꓴ ꓕꓲ ꓠꓬꓲ ꓕꓲ ꓟꓴꓽ ꓗꓪ ꓔꓬ ꓟ ꓐꓽ ꓟ ꓬꓲꓼ ꓤ ꓠꓬꓲ ꓤ ꓐꓴ ꓮꓽ ꓙꓵ ꓢꓴ ꓐꓬꓱꓽ ꓟꓴꓽ ꓖꓪ ꓐꓳ ꓒ ꓮꓸ ꓞꓲ ꓡꓰ ꓐꓳ ꓔ ꓢꓲ ꓠꓬꓲ ꓟꓴꓽ ꓖꓪ ꓖꓪ ꓒ ꓤ ꓓꓲ ꓡꓰ ꓗꓪ ꓔ ꓟ ꓠꓴ ꓘꓴꓸ ꓐꓰ ꓕꓲ ꓡꓰ ꓐꓯˍ ꓟ ꓟꓴꓽ ꓖꓪ ꓡꓰ ꓫꓴ ꓔꓯ RVA ꓡꓲ ꓢꓴ ꓢꓰ ꓓꓰ ꓠ ꓡꓳ ꓫꓬ ꓖꓶ ꓔꓯ ꓢꓴ ꓕꓲ ꓠꓬꓲ ꓕꓲ ꓟꓴꓽ ꓗꓪ ꓔꓬ ꓟ ꓐꓽ ꓟ ꓬꓲꓼ ꓤ ꓠꓬꓲ ꓤ ꓐꓴ ꓮꓽ ꓙꓵ ꓢꓴ ꓐꓬꓱꓽ ꓒꓴ ꓖꓶ ꓩꓴ ꓡ ꓥꓳ꓿ ꓠ ꓡꓳ ꓢꓲ ꓢꓯꓼ ꓪꓽ ꓬꓲ ꓓꓴ ꓡꓯ ꓮꓽ ꓙꓵ ꓢꓴ ꓧꓪ ꓔꓬ꓿ꓠꓯꓼ ꓠꓯꓼ ꓕꓯ ꓟꓴ ꓗꓴ ꓐꓲ ꓕꓲ ꓡꓬ ꓢꓲ ꓙꓬ ꓙꓬ ꓐꓲ ꓔꓬ ꓗ ꓛꓬ ꓟ ꓮ ꓖ ꓠꓬ ꓢꓯꓼ ꓟꓲ ꓑ ꓙꓽ ꓣꓳ ꓡꓰ ꓢꓴ ꓔꓬ ꓟ ꓠꓬꓲ ꓖꓴ꓿ ꓠꓯꓼ ꓠꓯꓼ ꓕꓯ ꓟꓴ ꓗꓴ ꓐꓲ ꓕꓲ ꓡꓬ ꓠꓬꓲ ꓬꓲ ꓠꓹ ꓟ ꓠꓲ ꓢ ꓙꓬ ꓟꓲ ꓟꓴ ꓘꓴ ꓞꓲ ꓛꓲ ꓡ ꓐꓷ ꓠꓬ ꓮ ꓤ ꓤ ꓝꓮꓲ ꓡꓲ ꓡ ꓦꓲ ꓗꓪ ꓕꓲ ꓠꓬꓲ ꓡꓱ ꓠꓬꓲ ꓬꓲ ꓔꓬ ꓟ ꓡꓲ ꓐꓲ ꓕꓲ ꓤꓶ ꓡꓱ ꓢꓲ ꓙꓬ ꓔꓬ ꓓꓳ ꓖꓶ ꓙꓳ ꓫꓱ ꓙꓳ ꓟ ꓢꓲ ꓙꓳ ꓟꓯ ꓙꓳ ꓟ ꓟꓴ ꓗꓴ ꓐꓲ ꓕꓲ ꓡꓬ ꓞꓳ ꓙꓳ ꓟ꓿ ꓠꓯꓼ ꓠꓯꓼ ꓕꓯ ꓟꓴ ꓗꓴ ꓐꓲ ꓕꓲ ꓡꓬ ꓢꓲ ꓙꓬ ꓙꓬ ꓐꓲ ꓔꓬ ꓗ ꓛꓬ ꓟ ꓮ ꓖ ꓠꓬ ꓢꓯꓼ ꓟꓲ ꓑ ꓙꓽ ꓣꓳ ꓡꓰ ꓢꓴ ꓔꓬ ꓟ ꓠꓬꓲ ꓖꓴ꓿ ꓠꓯꓼ ꓠꓯꓼ ꓕꓯ ꓟꓴ ꓗꓴ ꓐꓲ ꓕꓲ ꓡꓬ ꓠꓬꓲ ꓬꓲ ꓠꓹ ꓟ ꓠꓲꓹ ꓤ ꓙꓬ ꓟꓲ ꓟꓶ ꓘꓶ ꓜꓲ ꓛꓲ ꓡ ꓐꓷˍ ꓠꓬ ꓮ ꓤ ꓤ ꓝꓮꓲ ꓡꓲ ꓡ ꓦꓲ ꓗꓪ